ꓮꓽ ꓙꓵ ꓢꓴ ꓧꓪ ꓧꓪ ꓠꓲꓹ ꓟꓲ ꓵ ꓠꓹ ꓟ ꓢꓲ ꓫꓬ ꓕꓳ ꓶ ꓠꓬ ꓟ-ꓕꓲ ꓕꓳ ꓶ 8 ꓕꓱ 18 ꓝꓲ ꓝꓳ 22 ꓝꓲ ꓞꓲ ꓵ ꓟꓸ ꓖꓶ ꓥꓳ꓿ ꓬꓲ ꓚꓳ ꓡꓳ ꓗꓪ ꓞꓳ ꓜꓴꓻ ꓞꓳ ꓟꓯꓼ ꓔꓯ ꓬꓰ-ꓢꓴ ꓟꓳꓻ ꓗꓷ ꓠꓬ ꓬꓲ ꓡꓴ ꓐꓱ ꓗꓳ ꓑ ꓢꓲ ꓗꓪ ꓙꓲ ꓠꓹ ꓟ ꓕꓵꓼ ꓪ ꓖꓶ ꓡꓳ꓿ ꓙꓴꓽ ꓗ ꓟꓸ ꓒ ꓕꓲ ꓣꓳ ꓠꓬ ꓬꓰ-ꓢꓴ ꓔꓯ ꓡ ꓢꓲ꓾ ꓟꓸ ꓒꓽꓳ꓾ ꓠꓴ ꓮ ꓡꓲ ꓗꓪ ꓙꓰˍ ꓟꓲ ꓥꓪ ꓠꓽ ꓠꓴ ꓔꓯ ꓞꓳ ꓙꓰˍ ꓥꓳ ꓐꓯˍ ꓡꓳ꓿ ꓬꓰ-ꓢꓴ ꓡꓰ ꓬꓲ ꓔꓯ ꓪꓴꓸ ꓓꓵ ꓠꓬ ꓬꓲ ꓔꓬ ꓖꓴ ꓬꓲ ꓘꓴ ꓙꓳˍ ꓡꓳ꓿ ꓟꓴꓽ ꓪꓴꓽ ꓗꓪ ꓟ ꓠꓬ ꓟꓲ ꓬꓰ ꓘꓶꓻ ꓙꓳˍ ꓡꓳ꓿ ꓗꓳ ꓡꓱ ꓥ ꓟꓲ ꓡ ꓞꓳ ꓮ ꓐꓲ ꓠꓽ ꓪꓴꓸ ꓓꓵ ꓗꓷ ꓖꓴ ꓟꓲ ꓟꓽ ꓙꓳ ꓐꓯ ꓖꓶˍ ꓡꓳ꓿ ꓞꓳ ꓒꓯꓹ ꓝꓮꓲ ꓕꓲ ꓣꓳ ꓡꓰ꓾ ꓢꓲ ꓒꓽꓳ꓾ ꓥꓪ ꓐ ꓐ ꓔꓯ ꓧꓶꓸ ꓕꓯ ꓔꓱꓸ ꓬꓰ ꓝꓲ ꓡꓯ ꓐꓯˍ ꓡꓳ꓿ ꓖꓳ ꓕꓯ ꓬꓰ-ꓢꓴ ꓡꓰ ꓬꓲ ꓔꓯ꓾ ꓞꓳ ꓫꓱ ꓠꓬ ꓬꓲ ꓪꓽ ꓞꓲ ꓛꓬ ꓞꓳ ꓫꓱ ꓔꓯ ꓔꓱꓸ ꓝꓲ꓾ ꓠꓴ ꓠꓽ ꓥꓪ ꓔꓯ ꓞꓳ ꓡꓯ ꓐꓯ ꓖꓶˍ ꓡꓳ꓿ ꓕꓱ ꓟ ꓠꓬ ꓠꓲꓹ ꓟꓲ ꓵ ꓠꓹ ꓟ ꓢꓲ ꓫꓬ ꓕꓳ ꓶ